ꓕꓱ ꓕꓲ ꓙꓵꓹ ꓠ ꓠꓬꓲˍ ꓟ ꓔꓯ ꓒꓳꓹ ꓟ ꓖꓶˍ ꓟ ꓙꓲꓽ ꓗꓪ ꓠꓬ ꓟꓶꓽ ꓙꓲ ꓠꓽ ꓚꓲ ꓒꓳꓽ ꓛꓬꓽ ꓘꓹ ꓗꓪ ꓚꓳ ꓢꓳ ꓪꓴꓽ ꓜꓽ ꓣꓳ ꓓꓶꓸ ꓡꓰ ꓠ ꓠꓬꓲ ꓔ ꓟ ꓔꓯ ꓒꓳꓹ ꓟ ꓖꓶ ꓓꓴ ꓥꓳ꓿ ꓬꓲ ꓡꓰ ꓠ ꓠꓬꓲ ꓔ ꓟ ꓠꓬ ꓢꓲꓽ ꓫꓬ ꓟ ꓦ ꓐꓲ ꓢꓷ ꓫꓵꓽ ꓪꓴ ꓮꓽ ꓘꓶꓸ ꓓꓳˍ ꓟ ꓔꓯ ꓡꓳꓸ ꓟꓳꓻ ꓠꓬꓲꓳ꓿ ꓖꓳ ꓟ ꓠꓬ ꓪꓴ-ꓢ ꓗꓪ ꓐꓰ ꓡꓻˍ ꓟ ꓥ ꓡ꓾ ꓟꓽ ꓥ ꓠꓬ ꓠꓲꓽ ꓪꓸ ꓔꓲꓸ ꓢ-ꓓꓯ ꓗꓪ ꓐꓰ ꓥ ꓡ ꓐꓯˍ ꓟ ꓔꓯ ꓟꓸ ꓖꓶ ꓡꓯ꓿ ꓖꓳ ꓟ ꓡꓰ ꓟꓽ ꓞꓲ ꓢꓲꓽ ꓫꓬ ꓟ ꓦ ꓚꓱꓹˍ ꓐꓰ ꓟꓷꓽ ꓠꓷꓹ ꓝꓸ ꓔ ꓟ ꓚꓱꓹ ꓔꓯ ꓥ ꓟꓲ ꓐꓯ ꓟꓸ ꓖꓶ ꓡꓯ ꓐꓰ ꓕꓱ ꓡꓰ ꓐꓯ ꓔ ꓡꓳ꓿ ꓥ ꓪ ꓙꓲ-ꓢꓴ ꓢꓲ ꓤ ꓐꓴ ꓐꓱ ꓶ ꓢꓲꓽ ꓫꓬ ꓟ ꓠꓬ ꓮꓽ ꓘꓶꓸ ꓣꓳ ꓚꓬꓹ ꓟ ꓥ ꓡꓳ꓿ ꓮ ꓡꓲꓳ ꓐꓯ ꓠꓬ ꓢꓲꓽ ꓫꓬ ꓟ ꓦ ꓠꓬ ꓣꓳ ꓔꓯ ꓠꓲꓹ ꓟ ꓗꓸ ꓘꓶꓽ ꓒꓴ ꓖꓶ ꓡ ꓢꓲ ꓠꓲ ꓪꓴ-ꓢ ꓔꓯ ꓥ ꓟꓲ ꓢꓲ ꓒꓽ ꓬꓰ-ꓢꓴ ꓔꓯ ꓥ ꓟꓲ ꓟꓬꓽ ꓠꓬꓲ ꓢꓷꓸ ꓡ ꓠꓹ ꓟ ꓚ ꓚꓱꓹ ꓧꓳꓽ ꓟꓴ ꓖꓶ ꓢꓴ ꓗꓸ ꓘꓶꓽ ꓒꓴ ꓖꓶ ꓢꓴ ꓥ ꓡꓳ꓿ ꓖꓳ ꓡꓱ ꓠꓬꓲ ꓢꓲꓽ ꓫꓬ ꓟ ꓦ ꓣꓳ ꓠꓯꓸꓼ ꓗꓪ ꓬꓯꓼ ꓡ ꓕꓯꓽ ꓢꓷ ꓪꓴ-ꓢ ꓔꓯ ꓟꓬꓽ ꓠꓬꓲ ꓢꓷꓸ ꓐ ꓡ ꓟ ꓥ ꓡꓳ꓿ ꓗꓷ ꓫꓵꓽ ꓡꓱ ꓗꓪ ꓢꓲꓽ ꓫꓬ ꓟ ꓦ ꓔꓯ ꓪꓴ-ꓢ ꓦ ꓐꓰ ꓕꓱ ꓡꓰ ꓐꓯˍ ꓐꓷ꓿ ꓟꓬꓽ ꓠꓬꓲ ꓐꓶꓸ ꓠꓬꓲ ꓪꓴ-ꓢ ꓢꓯꓼ ꓪꓽ ꓗꓪ ꓐꓰ ꓬꓲꓻ ꓐ ꓡ ꓢꓴ ꓮꓽ ꓙꓵ ꓔꓯ ꓪꓴ-ꓢ ꓦ ꓗꓪ ꓐꓰ ꓐꓰ ꓕꓱ ꓡꓰ ꓐꓯˍ ꓐꓷ꓿ ꓬꓲ ꓚꓰ ꓬꓲ ꓪꓴꓸ ꓕꓶ 41 ꓕꓱ 38 ꓝꓲꓸ ꓗꓪ ꓠꓬ ꓪꓸ ꓔꓲꓸ ꓩ-ꓣꓳ ꓡꓰ ꓬ-ꓗꓴ ꓬꓲ ꓤ ꓬꓳ-ꓢꓷ ꓔꓯ ꓪꓴ-ꓢ ꓦ ꓐꓲ ꓞꓹ ꓢꓴ ꓐꓰ ꓕꓱ ꓡꓱ ꓐꓯˍ ꓟ ꓚꓱꓹ ꓔꓯ ꓡꓳꓸ ꓟꓳꓻ ꓪ ꓓꓻˍ ꓡꓳ꓿ ꓖꓳ ꓟ ꓡꓰ ꓐꓰ ꓕꓲ ꓡꓰ ꓑ ꓫꓬꓼ ꓵ ꓕꓶ 27 ꓕꓱ 14 ꓝꓲꓸ ꓗꓪ ꓠꓴꓽ ꓠꓶꓽ ꓬꓲ ꓤ ꓬꓳ-ꓫꓴ ꓚꓱꓹ ꓔꓯ ꓟꓳꓸ ꓪꓴ-ꓢ ꓡꓰ ꓟꓳ-ꓫꓲ ꓔꓯ ꓐꓯ ꓔ ꓟ ꓠꓬ ꓪꓴ-ꓢ ꓦ ꓐꓲ ꓞꓹ ꓢꓴ ꓐꓰ ꓕꓱ ꓡꓰ ꓐꓯ ꓔ ꓟ ꓙꓳ ꓐꓷ꓿ ꓖꓳ ꓟ ꓡꓰ ꓐꓰ ꓕꓲ ꓡꓰ ꓘꓶꓽ ꓫꓵꓼ ꓡꓱ ꓗꓪ 43 ꓔꓶꓸ ꓗꓪ ꓕꓱ ꓡꓰ ꓫꓵꓽ ꓪꓴ-ꓢ ꓦ ꓚꓱꓹ ꓔꓯ ꓟꓳꓸ ꓐꓯ ꓔ ꓟ ꓙꓳ ꓐꓷ꓿ ꓖꓳ ꓟ ꓑꓶꓸ ꓓꓴ ꓠꓲ ꓗꓷ ꓫꓵꓽ ꓡꓱ ꓗꓪ ꓥ ꓟꓲ ꓪꓴ-ꓢ ꓦ ꓐꓯˍ ꓟ ꓢꓲꓽ ꓫꓬ ꓟ ꓦ ꓐꓲ ꓞꓹ ꓢꓴ ꓮꓽ ꓟꓬꓹ ꓕꓱ ꓡꓰ ꓙꓳˍ ꓟ ꓔꓯ ꓡꓳꓸ ꓟꓳꓻ ꓪ ꓓꓻˍ ꓡꓳ꓿ ꓖꓳ ꓡꓱ ꓪꓴ-ꓢ ꓦ ꓐꓲ ꓞꓹ ꓢꓴ ꓠꓬ ꓮ ꓡꓲ ꓓꓴ ꓓꓽ ꓟ ꓔꓯ ꓬꓰ ꓐ ꓡ ꓟ ꓚꓱꓹ ꓔꓯ ꓟꓳꓸ ꓣꓳ ꓡꓳꓸ ꓟꓳꓻ ꓪ ꓓꓻˍ ꓡꓳ꓿ ꓖꓳ ꓟ ꓡꓰ ꓐꓰ ꓕꓲ ꓡꓰ ꓘꓶꓽ ꓫꓵꓽ ꓫꓵꓽ ꓗꓪ ꓥ ꓟꓲ ꓪꓴ-ꓢ ꓦ ꓐꓯˍ ꓟ ꓢꓲꓽ ꓫꓬ ꓟ ꓦ ꓠꓬ ꓝꓲ ꓓꓴ ꓐꓴ ꓓꓯꓽ ꓢꓲ ꓗꓪ ꓬꓯꓼ ꓡ ꓕꓯ ꓬꓲ ꓪꓽ ꓠꓬ ꓦꓳꓸ ꓡꓰ ꓡ ꓟ ꓗꓷ ꓡꓰ ꓢꓲ ꓮ ꓡꓲ ꓓꓴ ꓟꓬꓱꓽ ꓓꓽ ꓟ ꓔꓯ ꓬꓰ ꓐ ꓡ ꓟ ꓔꓯ ꓣꓳ ꓡꓳꓸ ꓟꓳꓻ ꓪ ꓓꓻˍ ꓡꓳ꓿ ꓝꓲ ꓓꓴ ꓕꓶ 2 ꓕꓱ 1 ꓝꓲꓸ ꓗꓪ ꓐꓰ 4 ꓝꓲꓸ ꓗꓪ ꓢꓲꓽ ꓫꓬ ꓟ ꓦ ꓬꓯꓼ ꓡ ꓕꓯ ꓝꓲ ꓓꓴ ꓐꓴ ꓠꓬ ꓮ ꓡꓲ ꓓꓴ ꓓꓽ ꓟ ꓬꓰ ꓐ ꓡ ꓟ ꓚꓱꓹ ꓔꓯ ꓟꓳꓸ ꓣꓳ ꓡꓳꓸ ꓟꓳꓻ ꓪ ꓓꓻˍ ꓡꓳ꓿ ꓢꓲꓽ ꓫꓬ ꓟ ꓦ ꓚꓱꓹ ꓔꓯ ꓟꓳꓸ ꓕꓱ ꓕꓲ ꓘꓳꓸ ꓗꓪ ꓣꓳ ꓡꓲ ꓝꓸ ꓣꓳ ꓛꓳꓽ ꓢꓲ ꓠꓲ ꓐꓯ ꓙꓽ ꓐꓷ꓿ ꓕꓲ ꓫꓵꓽ ꓠꓬ ꓦ ꓢꓯꓼ ꓡꓴꓽ ꓖꓶˍ ꓟ ꓦ ꓢꓯꓼ ꓧꓳꓽ ꓖꓶˍ ꓟ ꓐꓯˍ ꓟ ꓚꓱꓹ꓾ ꓠꓬꓲꓽ ꓫꓵꓽ ꓕꓲ ꓫꓵꓽ ꓠꓬ ꓢꓲꓽ ꓫꓬ ꓟ ꓦ ꓐꓲˍ ꓟ ꓐꓯˍ ꓟ ꓚꓱꓹ꓾ ꓢ ꓫꓵꓽ ꓕꓲ ꓫꓵꓽ ꓠꓬ ꓢꓲꓽ ꓫꓬ ꓟ ꓦ ꓐꓲ ꓢꓲ ꓟꓬꓱꓽ ꓬꓰˍ ꓟ ꓚꓱꓹ꓾ ꓡꓲ ꓫꓵꓽ ꓕꓲ ꓫꓵꓽ ꓠꓬ ꓟꓷꓽ ꓠꓷꓹ ꓝꓸ ꓔ ꓟ ꓚꓱꓹ ꓕꓱ ꓡꓰ ꓡꓳꓸ ꓟꓳꓻ ꓪ ꓓꓽ ꓡꓳ꓿ ꓕꓱ ꓕꓲ ꓘꓳꓸ ꓗꓪ ꓠꓬꓲꓸ ꓠꓬꓲ ꓣꓳꓽ ꓟꓽ ꓓ ꓠꓬ ꓦ ꓢꓯꓼ ꓡꓴꓽ ꓖꓶˍ ꓟ ꓦ ꓢꓯꓼ ꓧꓳꓽ ꓖꓶˍ ꓟ ꓚꓱꓹ ꓔꓯ ꓣꓳꓽ ꓛꓳꓽ ꓠꓬꓲ ꓓꓴ ꓬꓲ ꓡꓯ꓿ ꓢꓲ ꓓꓴ ꓐꓴ ꓔꓯ ꓦ ꓢꓯꓼ ꓡꓴꓽ ꓖꓶˍ ꓟ ꓚꓱꓹ ꓬꓳ-ꓦ ꓕꓶ 20 ꓕꓱ 22 ꓝꓲꓸ ꓗꓪ ꓣꓳꓽ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓲ ꓡꓰ ꓢꓲ ꓓꓴ ꓕꓶ 2 ꓕꓱ 1 ꓝꓲꓸ ꓗꓪ ꓐꓰ 4 ꓝꓲꓸ ꓗꓪ ꓥ ꓟꓲ ꓢꓲ ꓓꓴ ꓐꓴ ꓓꓯꓽ ꓢꓲ ꓗꓪ ꓢꓲꓽ ꓫꓬ ꓟ ꓦ ꓬꓯꓼ ꓡ ꓟ ꓚꓱꓹ ꓔꓯ ꓟꓳꓸ ꓣꓳꓽ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓲ ꓡꓰ ꓗꓳ ꓓꓵꓽ ꓔꓲꓹ ꓓꓴ ꓥ ꓟꓲ ꓦ ꓢꓯꓼ ꓡꓴꓽ ꓖꓶˍ ꓟ ꓡꓯꓼ ꓒꓯꓹ ꓚꓰꓹ ꓖꓶˍ ꓟ ꓟꓽ ꓙꓳ ꓠꓬ ꓢꓲꓽ ꓫꓬ ꓟ ꓦ ꓟꓽ ꓬꓯꓼ ꓡ꓿ ꓖꓳ ꓡꓱ ꓠꓬꓲ ꓙꓵꓽ ꓪ ꓙꓳ ꓢꓴ ꓝꓲ ꓓꓴ ꓐꓴ ꓠꓬ ꓗꓳ ꓓꓵꓽ ꓔꓲꓹ ꓟꓶ ꓢꓴ ꓔꓯ ꓡꓯꓼ ꓒꓯꓹ ꓚꓰꓹ ꓖꓶˍ ꓟ ꓚꓱꓹ ꓝꓲ ꓓꓴ ꓕꓶ 8 ꓕꓱ 14 ꓝꓲꓸ ꓗꓪ ꓐꓰ 17 ꓝꓲꓸ ꓗꓪ ꓣꓳꓽ ꓡꓳꓸ ꓟꓳꓻ ꓪ ꓓꓽ ꓡꓳ꓿ ꓥ ꓪ ꓢꓲꓽ ꓫꓬ ꓟ ꓦ ꓣꓳꓽ ꓠꓯꓸꓼ ꓗꓪ ꓬꓯꓼ ꓡ ꓕꓯ ꓠꓽ ꓠꓲ ꓢꓲꓽ ꓫꓬ ꓟ ꓦ ꓐꓲ ꓡ ꓢꓲ ꓫꓸ ꓕꓱ ꓐ ꓡ ꓡꓳ꓿ ꓥꓳꓽ ꓬꓲ ꓫꓵꓽ ꓡꓰ ꓫꓸ ꓕꓱ ꓐ ꓡ ꓟ ꓥ ꓟꓲ ꓙꓳˍ ꓡꓳ꓿ ꓖꓳ ꓡꓱ ꓫꓸ ꓕꓱ ꓐ ꓡ ꓕꓯ ꓟꓷꓽ ꓠꓷꓹ ꓝꓸ ꓔ ꓟ ꓐꓯˍ ꓟ ꓕꓱ ꓡꓰ ꓙꓳ ꓡ ꓐꓷ꓿ ꓖꓳ ꓡꓱ ꓟꓷꓽ ꓠꓷꓹ ꓝꓸ ꓐ ꓡ ꓟ ꓠꓬ ꓪꓴ-ꓢ ꓢꓯꓼ ꓪꓽ ꓗꓪ ꓐꓰ ꓥ ꓡꓳ꓿ ꓖꓳ ꓡꓱ ꓥ ꓟꓲ ꓢꓲꓽ ꓫꓬ ꓟ ꓦ ꓐꓲ ꓞꓹ ꓢꓴ ꓠꓯꓸꓼ ꓗꓪ ꓙꓳ ꓠꓬꓲ ꓔ ꓟ ꓚꓱꓹ ꓟꓽ ꓙꓳ ꓠꓬ ꓢꓲꓽ ꓫꓬ ꓟ ꓦ ꓐꓲ ꓡ ꓟ ꓟꓽ ꓗꓷ ꓡꓰ ꓢꓲ ꓠꓲ ꓠꓲꓽ ꓪꓸ ꓔꓲ ꓢ-ꓓꓯ ꓓꓵꓽ ꓡꓰˍ ꓟ ꓗꓷ ꓡꓰˍ ꓐꓷ꓿ ꓗ-ꓡ-ꓕꓲ-ꓬ ꓕꓳ ꓶ 5 ꓕꓱ 22 ꓝꓲꓸ ꓗꓪ ꓐꓰ 23 ꓝꓲꓸ ꓗꓪ ꓛꓳꓽ ꓠꓬꓲ ꓠꓬ ꓢꓲꓽ ꓫꓬ ꓟ ꓦ ꓓꓱꓼˍ ꓟ ꓢꓷꓸ ꓢꓶꓽ ꓠꓬ ꓠꓵꓻ ꓠꓲꓹ ꓗꓹ ꓛꓲꓽ ꓠꓲꓹ ꓢꓲ ꓡꓲ ꓟ ꓠꓲꓹ ꓟ ꓫꓬꓸ ꓟ ꓙꓽ ꓗꓳꓸˍ ꓟ ꓙꓲꓽˍ ꓟ ꓦ ꓡꓱ ꓐꓳˍ ꓟ ꓠꓴꓽ ꓠꓲꓹ ꓚꓲꓸ ꓛꓬ ꓔꓯ ꓙꓽ ꓗꓳꓸˍ ꓟ ꓥ ꓡꓳ ꓐꓰ ꓕꓱ ꓡꓱ ꓐꓯ ꓔ ꓡꓳ꓿ ꓖꓳ ꓡꓱ ꓠꓬꓲ ꓢꓲꓽ ꓫꓬ ꓟ ꓦ ꓬꓯꓼ ꓡ ꓕꓯ ꓣꓳꓽ ꓠꓯꓸꓼ ꓗꓪ ꓮ ꓡꓲ ꓓꓴ ꓓꓽ ꓟ ꓬꓲꓼ ꓐ ꓡ ꓡꓳ꓿ ꓟꓷꓽ ꓠꓷꓹ ꓥ ꓟꓲ ꓝꓸ ꓐ ꓡ ꓡꓳ꓿ ꓕꓲ ꓫꓵꓽ ꓡꓰ ꓕꓲ ꓫꓵꓽ ꓮ ꓡꓲ ꓓꓴ ꓬꓲꓼ ꓐ ꓡ ꓡꓳ꓿ ꓖꓳ ꓡꓱ ꓬꓲꓼ ꓐ ꓡ ꓕꓯ ꓞꓳ ꓤ ꓕꓲ ꓐꓱ ꓠꓬ ꓮ ꓡꓲ ꓗ ꓡ ꓥ ꓐꓯ ꓠꓬ ꓟꓲ ꓓꓳꓽ ꓧꓪꓸ ꓟ ꓖꓴꓽ ꓘꓹ ꓟ ꓕꓱ ꓡꓱ ꓫꓵꓽ ꓗ ꓡ ꓐꓷ꓿ ꓕꓱ ꓡꓱ ꓟꓲ ꓓꓳꓽ ꓧꓪꓸ ꓟ ꓖꓴꓽ ꓘꓹ ꓟ ꓗꓷ ꓡ ꓟ ꓕꓲ ꓠꓬꓲ ꓗꓪ ꓠꓬ ꓢꓲꓽ ꓫꓬ ꓟ ꓦ ꓢꓯꓼ ꓪꓽ ꓟꓽ ꓗꓷ ꓡꓰ ꓢꓲ ꓠꓲꓽ ꓪꓸ ꓔꓲ ꓢ-ꓓꓯ ꓢꓯꓼ ꓪꓽ ꓗꓷ ꓡꓰˍ ꓡꓳ꓿ ꓠꓵꓻ ꓠꓲꓹ ꓟꓽ ꓙꓳ ꓡꓰ꓾ ꓢꓲ ꓡꓲ ꓟ ꓟꓽ ꓙꓳ ꓡꓰ꓾ ꓠꓲꓹ ꓟ ꓫꓬꓸ ꓟ ꓟꓽ ꓙꓳ ꓡꓰ꓾ ꓠꓵꓻ ꓠꓲꓹ ꓟꓽ ꓙꓳ ꓡꓰ꓾ ꓚꓲꓸ ꓛꓬ ꓔꓯ ꓙꓵꓽ ꓘꓴꓽˍ ꓟ ꓟꓽ ꓙꓳ ꓡꓰ꓾ ꓐꓰ ꓕꓱ ꓡꓱ ꓗꓷ ꓬꓰˍ ꓡꓳ꓿ ꓙꓽ ꓣꓳꓽˍ ꓟ ꓠꓲꓹ ꓟ ꓟꓽ ꓙꓳ ꓡꓰ ꓕꓱ ꓡꓱ ꓗꓷ ꓡꓰˍ ꓠꓬ ꓮ ꓡꓲ ꓗꓷ ꓡ ꓥꓯ ꓐꓯ ꓠꓬ ꓠꓲꓽ ꓪꓸ ꓔꓲ ꓢ-ꓓꓯ ꓓꓵꓽ ꓡ ꓢꓲ ꓠꓲ ꓧꓶꓸ ꓡꓰˍ ꓟ ꓕꓱ ꓡꓱ ꓫꓵꓽ ꓟꓸ ꓟꓲ ꓚˍ ꓟ ꓟꓷꓽ ꓠꓷꓹ ꓝꓸ ꓔ ꓟ ꓕꓱ ꓡꓱ ꓗꓷ ꓡꓰ ꓡꓳ꓿ ꓡꓳꓹ ꓟ ꓙꓲꓻ ꓗꓪ ꓛꓳꓽ ꓠꓬꓲ ꓠꓬ ꓟꓲ ꓠꓯ ꓗꓪ ꓕꓱ ꓡꓱ ꓫꓵꓽ ꓮꓽ ꓟꓬꓹ ꓕꓱ ꓡꓱ ꓗꓷ ꓡꓰˍ ꓟ ꓔꓯ ꓡꓳꓸ ꓟꓳˍ ꓡꓳ꓿ ꓮ-ꓟꓰ-ꓣꓲ-ꓗ ꓗꓪ ꓟꓸ ꓒ ꓓꓽ ꓙꓳ ꓐꓯ ꓢꓴ ꓟ ꓡꓰ ꓬꓲ ꓡꓰ ꓬꓲ ꓓꓵ ꓧꓳꓽ ꓢꓲ ꓠꓲ ꓞꓳ ꓤ ꓬꓲ ꓟꓶꓽ ꓬꓲ ꓢꓯꓹ ꓔꓯ ꓟꓴꓽ ꓗꓪ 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 ꓧꓳꓽ ꓙꓰ ꓓꓴ ꓥꓳ ꓐꓯ ꓢꓲ ꓠꓲ ꓮꓽ ꓙꓵ ꓢꓴ ꓔꓯ ꓓꓳꓼ ꓤ ꓫꓵꓻ ꓝꓲ ꓠꓹ ꓟ ꓕꓱ ꓡꓱ ꓬꓰ ꓢꓲ ꓟꓯꓼ ꓒ ꓐꓳ ꓛꓲ ꓡ ꓕꓯ ꓠꓬ ꓬꓲ ꓔꓴ ꓣꓳ ꓫꓵꓻ ꓖꓴ ꓐꓯˍ ꓟ ꓔꓯ ꓕꓱ ꓡꓱ ꓫꓵꓽ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓱ ꓡꓰ ꓠꓬꓲꓸ ꓠꓬꓲ ꓣꓳꓽ ꓗꓳꓹ ꓡꓳꓸ ꓗꓪ ꓥ ꓟꓲ ꓕꓱ ꓡꓱ ꓫꓵꓽ ꓮꓽ ꓟꓬꓹ ꓢꓲ ꓛꓲꓽ ꓙꓳ ꓠꓲ ꓫꓵꓽ ꓪꓴꓻ ꓙꓳ ꓠꓲ ꓕꓱ ꓡꓱ ꓫꓵꓽ ꓮꓽ ꓟꓬꓹ ꓡꓳꓸ ꓟꓳˍ ꓡꓳ꓿ ꓮ ꓡꓲ ꓔ ꓠꓬꓲ ꓕꓱ ꓡꓱ ꓗꓷ ꓡ ꓥ ꓐꓯ ꓠꓬ ꓮꓽ ꓢꓳꓸ ꓑꓸ ꓐꓯ ꓡꓳ ꓬꓰˍ ꓟ ꓡꓰ ꓐꓰ ꓕꓱ ꓡꓰ ꓙꓽ ꓣꓳꓽˍ ꓟ ꓠꓲꓹ ꓟ ꓟꓽ ꓙꓳ ꓡ ꓖꓳꓽ ꓘꓹ ꓟ ꓠꓲꓹ ꓟ ꓟꓲ ꓓꓳꓽ ꓧꓪˍ ꓟ ꓗ ꓡꓰ ꓚꓲꓸ ꓛꓬ ꓟꓬꓱꓽ ꓗꓪ ꓐꓰ ꓢꓯꓼ ꓕꓵꓼ ꓐ ꓡ ꓥ ꓐꓰ ꓕꓱ ꓡꓱ ꓓꓵꓽ ꓙꓽ ꓢꓲ ꓠꓲ ꓕꓱ ꓡꓱ ꓬꓰ ꓡ ꓕꓯ ꓠꓽ ꓠꓲ ꓟꓸ ꓡꓰ ꓟꓲ ꓕꓱ ꓡꓱ ꓗꓷ ꓡꓰ ꓓꓴ ꓟ ꓥ ꓪ꓿ ꓬꓲ-ꓩꓴ-ꓢꓳ ꓕꓶ 2 ꓕꓱ 8 ꓝꓲꓸ ꓗꓪ ꓐꓰ 9 ꓝꓲꓸ ꓗꓪ ꓛꓳꓽ ꓠꓬꓲ ꓠꓬ ꓡꓰ ꓐꓯˍ ꓥ ꓐꓯ ꓣꓱꓽ ꓛꓰ ꓗꓪ ꓐꓰ ꓙꓲ ꓠꓲꓹ ꓑꓶꓸ ꓓꓴ ꓠꓴ ꓪꓽ ꓢꓯꓼ ꓟꓬ ꓝꓸ ꓟꓶ ꓗꓷ ꓟ ꓥ ꓡꓳ꓿ ꓕꓱ ꓟ ꓠꓽ ꓚꓲꓸ ꓛꓬ ꓗꓪ ꓐꓰ ꓟꓽ ꓥ꓾ ꓪꓴ-ꓢ ꓡꓯꓼ ꓫꓴ ꓥ ꓡꓳ꓿ ꓮꓽ ꓟ ꓔꓯˍ ꓟꓲ ꓟꓽ ꓘꓶꓽ ꓘꓹ ꓝꓲ ꓠꓹ ꓟ ꓟꓬꓱꓽ ꓬꓰˍ ꓟ ꓗꓪ ꓐꓰ ꓟꓽ ꓥ ꓐꓰ ꓕꓱ ꓡꓱ ꓐꓯˍ ꓡꓳ꓿ ꓚꓲꓸ ꓛꓬ ꓗꓪ ꓐꓰ ꓟꓽ ꓥ꓾ ꓟꓬꓱꓽ ꓢꓯꓼ ꓕꓵꓼ ꓢꓲ ꓠꓲ ꓪˍ ꓟ ꓥ ꓟꓲ ꓟꓽ ꓥ꓿ ꓮ ꓡꓲꓳ ꓐꓯ ꓠꓬ ꓕꓱ ꓡꓱ ꓚꓲꓸ ꓛꓬ ꓢꓯꓼ ꓕꓵꓼ ꓢꓲ ꓟꓬꓱꓽ ꓬꓰ ꓢꓲ ꓪˍ ꓟ ꓟꓽ ꓥ ꓟ ꓪꓴꓸ ꓠꓬꓲ ꓠꓲ ꓘꓶꓽ ꓘꓹ ꓟ ꓠꓲꓹ ꓟ ꓙꓳ ꓟꓽ ꓓ ꓐꓰ ꓕꓱ ꓡꓱ ꓐꓯˍ ꓡꓳ꓿ ꓕꓱ ꓡꓱ ꓘꓶꓽ ꓘꓹ ꓟ ꓠꓲꓹ ꓟ ꓙꓳ ꓡ ꓠꓬ ꓣꓳꓽ ꓬꓰˍ ꓟ ꓮꓽ ꓙꓵ ꓠꓬ ꓐꓬꓰ ꓡꓰˍ ꓟ ꓗꓷ ꓡꓰˍ ꓥꓳ ꓐꓰ ꓕꓱ ꓡꓱ ꓐꓯˍ ꓟ ꓥ ꓡꓳ꓿ ꓖꓳ ꓟ ꓑꓶꓸ ꓓꓴ ꓠꓲ ꓢꓲꓽ ꓫꓬ ꓟ ꓦ ꓬꓯꓼ ꓡ ꓟ ꓠꓬ ꓮꓽ ꓘꓶꓸ ꓙꓲˍ ꓟ ꓥ ꓪ꓿ ꓖꓳ ꓡꓱ ꓥ ꓟꓲ ꓚꓲꓸ ꓛꓬ ꓢꓯꓼ ꓕꓵꓼ ꓢꓲ ꓪˍ ꓟ ꓟꓽ ꓥ꓾ ꓚꓲꓸ ꓛꓬ ꓟꓬꓱꓽ ꓬꓰ ꓢꓲ ꓪˍ ꓟ ꓟꓽ ꓥ꓾ ꓪꓴ-ꓢ ꓡꓰ ꓖꓶ ꓡ ꓟ ꓣꓱꓽ ꓛꓰ ꓥ ꓐꓯˍ ꓟ ꓔꓯ ꓟꓽ ꓓꓵꓽ ꓙꓽ ꓟꓶ ꓢꓴ ꓠꓬ ꓖꓳꓽ ꓘꓹ ꓠꓲ ꓥꓪ ꓢꓲ ꓠꓲ ꓟꓸ ꓟꓲ ꓚ ꓐ ꓡ ꓥ꓾ ꓥꓪ ꓢꓲ ꓠꓲ ꓟꓷꓽ ꓡꓶꓹ ꓝꓸ ꓐ ꓡ ꓥ꓾ ꓥꓪ ꓢꓯꓼ ꓕꓵꓼ ꓢꓲ ꓪˍ ꓥ ꓓꓵꓽ ꓙꓽ ꓢꓲ ꓖꓳꓽ ꓘꓹ ꓔ ꓟ ꓗꓷ ꓡꓰˍ ꓠꓬ ꓠꓲꓽ ꓪꓸ ꓔꓲ ꓢ-ꓓꓯ ꓕꓱ ꓡꓱ ꓓꓵꓽ ꓡ ꓢꓲ ꓐꓬꓸ ꓡꓰˍ ꓟ ꓕꓱ ꓡꓱ ꓫꓵꓽ ꓗꓷ ꓡ ꓓꓴ ꓥꓳ꓿ ꓖꓳ ꓟ ꓔꓯ ꓮ ꓕꓯ ꓥ ꓟꓲ ꓓꓵꓽ ꓙꓽ ꓔ ꓓꓴ ꓬꓰ ꓡꓯ꓿ ꓖꓳ ꓟ ꓑꓶꓸ ꓓꓴ ꓠꓲ ꓗꓶꓸ ꓕꓯ ꓕꓲ ꓞꓲꓼ ꓗꓪ ꓕꓱ ꓡꓱ ꓫꓵꓽ ꓮꓽ ꓟꓬꓹ ꓔ ꓡ ꓟ ꓪꓴꓸ ꓠꓬꓲ ꓠꓲ ꓘꓴ ꓢꓴ ꓗꓪ ꓮ ꓡꓲ ꓐꓯ ꓥ ꓐꓯ ꓠꓬ ꓦ ꓢꓯꓼ ꓡꓴꓽ ꓖꓶˍ ꓟ ꓦ ꓢꓯꓼ ꓧꓳꓽ ꓖꓶˍ ꓟ ꓡꓯꓼ ꓒꓯꓹ ꓚꓰꓹ ꓖꓶˍ ꓟ ꓔꓯ ꓝꓲ ꓓꓴ ꓗꓪ ꓐꓰ ꓕꓲ ꓝꓸ ꓖꓴ ꓕꓲ ꓝꓸ ꓫꓱꓸ ꓡ ꓢꓴ ꓙꓵꓽ ꓪ ꓙꓳ ꓢꓴ ꓖꓳ ꓕꓲ ꓧꓳꓽ ꓔꓯ ꓓꓰꓽ ꓢꓲ ꓠꓲ ꓕꓱ ꓡꓱ ꓬꓰ ꓝꓲˍ ꓟ ꓥ ꓡꓳ꓿ ꓔꓲ ꓒ ꓓꓽ ꓐꓴ ꓔꓯ ꓓꓰꓽ ꓢꓲ ꓠꓲ ꓦ ꓢꓯꓼ ꓧꓳꓽ ꓖꓶˍ ꓟ ꓦ ꓢꓯꓼ ꓡꓴꓽ ꓖꓶˍ ꓟ ꓡꓯꓼ ꓒꓯꓹ ꓚꓰꓹ ꓖꓶˍ ꓟ ꓔꓯ ꓬꓰ ꓝꓲˍ ꓟ ꓥ ꓡꓳ꓿ ꓖꓳ ꓟ ꓡꓰ ꓐꓰ ꓕꓲ ꓡꓰ ꓖꓳ ꓡꓱ ꓦ ꓢꓯꓼ ꓑꓯꓹ ꓟꓶ ꓢꓴ ꓖꓳ ꓕꓲ ꓧꓳꓽ ꓔꓯ ꓥ ꓟꓲ ꓖꓳ ꓡꓱ ꓦ ꓢꓯꓼ ꓧꓳꓽ ꓖꓶ ꓢꓲ ꓠꓲ ꓦ ꓢꓯꓼ ꓟꓶ ꓢꓴ ꓖꓳ ꓕꓲ ꓧꓳꓽ ꓔꓯ ꓥ ꓟꓲ ꓢꓲꓽ ꓫꓬ ꓟ ꓦ ꓐꓲ ꓢꓴ ꓐꓰ ꓕꓱ ꓡꓱ ꓐꓯˍ ꓡꓳ꓿ ꓢꓲꓽ ꓫꓬ ꓟ ꓦ ꓐꓲˍ ꓢꓴ ꓬꓲ ꓜꓴ ꓬꓲ ꓟꓯꓼ ꓬꓰˍ ꓟ ꓔꓯ ꓗ-ꓣꓲ-ꓢ-ꓟ-ꓔꓲ-ꓟꓴ-ꓟꓯ ꓐꓰ ꓕꓱ ꓡꓱ ꓐꓯˍ ꓡꓳ꓿ ꓖꓳ ꓡꓱ ꓢꓲꓽ ꓫꓬ ꓟ ꓦ ꓐꓲ ꓢꓲ ꓠꓲ ꓪꓽ ꓘꓴ ꓠꓲ ꓕꓲ ꓫꓬꓼ ꓕꓲ ꓫꓵꓽ ꓬꓰˍ ꓟ ꓖꓳ ꓟ ꓔꓯ ꓥ ꓟꓲ ꓚꓵ ꓚꓵ ꓙꓽ ꓣꓳˍ ꓟ ꓠꓲꓹ ꓟ ꓙꓳ ꓠꓴꓽˍ ꓟ ꓠꓲꓹ ꓟ ꓙꓳ ꓕꓱ ꓡꓱ ꓫꓵꓽ ꓦ ꓕꓲ ꓑꓳꓹ ꓔꓯ ꓢꓲ ꓗꓪ ꓢꓯꓼ ꓕꓵꓼ ꓢꓴ ꓔꓯ ꓢꓲ ꓠꓲ ꓬꓲ ꓓꓵ ꓧꓳꓽ ꓝꓲˍ ꓟ ꓥ ꓡꓳ꓿ ꓖꓳ ꓡꓱ ꓟꓽ ꓥ ꓥ ꓚꓲ ꓛꓬ ꓠꓲꓹ ꓫꓵˍ ꓪ ꓡꓰ ꓬꓰ ꓕꓯ ꓠꓬ ꓘꓴ ꓜꓲ ꓞꓳ ꓥ ꓟꓲ ꓬꓲ ꓞꓲ ꓟ ꓗꓷ ꓡꓰ ꓡ ꓓꓴ ꓥꓳ꓿ ꓖꓳ ꓟ ꓪꓴꓸ ꓠꓬꓲ ꓠꓯ ꓠꓬꓲꓸ ꓠꓬꓲ ꓢꓲ ꓒꓽ ꓬꓰ-ꓢꓴ ꓡꓰ ꓔꓶ ꓦꓲ ꓟ ꓘꓴ ꓜꓲ ꓕꓲ ꓟ ꓥ꓿ ꓖꓳ ꓟ ꓘꓴ ꓜꓲ ꓗꓪ ꓐꓰ ꓧꓹ ꓡꓰˍ ꓟ ꓠꓬ ꓞꓲ ꓟ ꓟꓽ ꓐꓬ ꓢꓲ꓿ ꓖꓳ ꓡꓱ ꓥ ꓟꓲ ꓠꓬꓲꓸ ꓠꓬꓲ ꓢꓲꓽ ꓫꓬ ꓟ ꓦ ꓢꓯꓼ ꓪꓽ ꓐꓯ ꓢꓲ ꓠꓲ ꓚꓲ ꓛꓬ ꓔꓱꓹ ꓚꓲ ꓛꓬ ꓬꓰ ꓢꓲ ꓠꓲ ꓘꓴ ꓜꓲ ꓠꓬ ꓢ ꓟꓶꓽ ꓗ ꓔꓬ ꓕꓱ ꓡꓱ ꓧꓹ ꓡꓰ ꓪ꓿ ꓖꓳ ꓟ ꓠꓬ ꓙꓲꓽ ꓪꓽ ꓟꓽ ꓙꓳˍ ꓟ ꓐꓯˍ ꓟ ꓚꓲ ꓛꓬ ꓔꓱꓹ ꓚꓲ ꓛꓬ ꓠꓲꓹ ꓫꓵˍ ꓪ ꓡꓰ ꓬꓰˍ ꓟ ꓑꓶꓸ ꓓꓴ ꓠꓲ ꓠꓬꓲꓸ ꓠꓬꓲ ꓘꓴ ꓜꓲ ꓕꓯ ꓟꓬ ꓟꓲꓽ ꓡ ꓟ ꓥ ꓡꓳ ꓐꓯˍ ꓟ ꓔꓯ ꓥ ꓟꓲ ꓣꓳ ꓓꓵꓽ ꓙꓽ ꓠꓬꓲ ꓔ ꓥ꓿ ꓬꓲ ꓡꓲꓽ ꓙꓳ ꓙꓳ ꓢꓲ ꓒꓽ ꓬꓰ-ꓢꓴ ꓡꓰ ꓙꓵꓽ ꓪ ꓖꓶ ꓔ ꓟ ꓝꓲ ꓓꓴ ꓐꓴ ꓙꓵꓽ ꓪ ꓑꓯꓹ ꓟꓶ ꓢꓴ ꓗꓪ ꓐꓰ ꓬꓲˍ ꓟ ꓦ ꓢꓯꓼ ꓧꓳꓽ ꓖꓶˍ ꓟ ꓦ ꓢꓯꓼ ꓑꓯꓹ ꓟꓶˍ ꓟ ꓢꓲꓽ ꓫꓬ ꓟ ꓦ ꓐꓲ ꓢꓴ ꓟꓬꓱꓽ ꓬꓲˍ ꓟ ꓕꓱ ꓡꓱ ꓫꓵꓽ ꓬꓰ ꓕꓯꓽ ꓢꓷ ꓐꓲ ꓜꓲꓼˍ ꓟ ꓙꓲ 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 ꓖꓴ ꓙꓳˍ ꓟ ꓘꓴ ꓜꓲ ꓞꓳ ꓒꓬꓱꓼ ꓡ ꓓꓴ ꓥ ꓪ꓿ ꓙꓲ-ꓢꓴ ꓢꓲ ꓤ ꓐꓴ ꓒꓬꓱꓼ ꓡ ꓓꓴ ꓥ ꓪ꓿ ꓖꓳ ꓡꓱ ꓟꓽ ꓬꓲˍ ꓠꓬ ꓒꓯꓽ ꓡꓰˍ ꓟ ꓘꓴ ꓜꓲ ꓞꓳ ꓯꓸ ꓐꓶꓹ ꓟꓬꓽ ꓡ ꓟ ꓢꓲ ꓡꓯꓽ ꓧꓳ ꓓꓶꓽ ꓡꓯꓽ ꓧꓳ ꓓꓴ ꓫꓵꓽ ꓪꓴꓻ ꓓꓽ ꓟ ꓕꓱ ꓡꓱ ꓫꓵꓽ ꓒꓬꓱꓼ ꓡ ꓓꓴ ꓥ꓿ ꓖꓳ ꓡꓱ ꓟꓽ ꓒꓬꓱꓼ ꓡ ꓠꓹ ꓟ ꓐꓱ ꓶ ꓢꓲ ꓒꓽ ꓬꓰ-ꓢꓴ ꓡꓰ ꓙꓵꓽ ꓪ ꓖꓶ ꓔ ꓟ ꓝꓲ ꓓꓴ ꓐꓴ ꓡꓯꓼ ꓒꓯꓹ ꓗꓪ ꓐꓰ ꓑꓯꓹ ꓟꓶˍ ꓟ ꓙꓵꓽ ꓪ ꓟꓶ ꓢꓴ ꓡꓰ ꓬꓲ ꓓꓵ ꓣꓱꓽ ꓢꓴ ꓬꓲˍ ꓟ ꓢꓲꓽ ꓫꓬ ꓟ ꓦ ꓦ ꓢꓯꓼ ꓡꓴꓽ ꓖꓶˍ ꓟ ꓦ ꓢꓯꓼ ꓧꓳꓽ ꓖꓶˍ ꓟ ꓕꓱ ꓡꓱ ꓫꓵꓽ ꓔꓯ ꓘꓳ ꓣꓴ ꓪ ꓠ ꓢꓯꓼ ꓕꓵꓼ ꓔꓬ ꓓꓴ ꓬꓰ ꓡꓯ꓿ ꓛꓲ ꓡ ꓟ ꓕꓲ ꓫꓵꓽ ꓠꓽ ꓗꓪ ꓝꓸ ꓢꓷꓸ ꓠ ꓠꓹ ꓓꓴ ꓬꓰ ꓡꓯ꓿